ꯇꯨꯀꯨꯜꯗ ꯑꯩꯈꯣꯏꯒꯤ ꯇꯤꯝ ꯍꯥꯏꯇꯥꯔꯦ, ꯃꯌꯥꯝ ꯇꯨꯀꯨꯜꯗ ꯆꯥ ꯊꯛ ꯃꯌꯥꯝꯁꯦ ꯑꯩ ꯏꯇꯥꯎꯁꯤꯅ ꯄꯥꯡꯉꯤꯅꯦ꯫ ꯃꯌꯥꯝꯒꯤ ꯑꯋꯥ ꯑꯅꯥ ꯃꯌꯥꯝ ꯇꯥꯏ ꯃꯌꯥꯝꯗꯨꯁꯨ ꯈꯔ ꯃꯇꯦꯡ ꯑꯣꯏꯅꯅꯕ ꯏꯇꯥꯎꯁꯤꯅ ꯃꯥꯒꯤ ꯕꯦꯀꯔꯤꯗꯒꯤ ꯃꯌꯥꯝ ꯆꯥꯅꯅꯕ ꯑꯋꯥꯕ, ꯉꯥꯛꯇꯪ ꯑꯋꯥꯕꯁꯦ ꯀꯣꯛꯅꯕꯅ ꯃꯌꯥꯝ ꯆꯥꯛ ꯂꯥꯝꯕꯁꯦ꯫ Thank you, thank you. 2000 ꯄꯥꯡꯕꯤꯔꯦ꯫ Thank you very much. Thank you. ꯑꯩꯈꯣꯏꯁꯦ ꯑꯩꯈꯣꯏ CMꯒꯤ, ꯃꯅꯤꯄꯨꯔꯒꯤ CM ꯃꯐꯝꯗꯨꯗ ꯌꯧꯔꯨꯔꯀꯥꯟꯗ ꯊꯣꯛꯂꯛꯄꯒꯤ ꯑꯩꯈꯣꯏꯅ ꯆꯪꯁꯤꯟꯖꯕꯒꯤ ꯃꯇꯥꯡꯗꯨꯅꯤ꯫ ꯀꯩꯅꯣ ꯌꯥꯝ ꯊꯦꯡꯅ ꯌꯧꯔꯛꯏꯗ꯫ ꯑꯩ ꯑꯃ꯫ ꯑꯧ, ꯁꯤ ꯊꯦꯡꯗꯣꯛꯈ꯭ꯔꯦ꯫ ꯊꯦꯡꯗꯣꯛꯑꯣ꯫ ꯌꯥꯝ ꯅꯨꯡꯉꯥꯏꯔꯦ꯫ ꯑꯗꯨꯒ ꯇꯤꯡ ꯍꯥꯞꯄꯦ꯫ ꯄꯩꯁꯥ ꯑꯗꯨꯒ ꯇꯤꯡ ꯍꯥꯞꯄꯦ꯫ नीचे के रास्ता है क्या नीचे जाने का? तो कोई आदमी है ही नहीं है। ꯃꯌꯥꯝ ꯄꯥꯏꯕꯤꯌꯨ꯫ ꯂꯝꯕꯤꯗꯤ ꯂꯩꯕꯅꯦ, ꯀꯩꯅꯣ꯫ ꯂꯝꯕꯤ ꯂꯩꯌꯦ꯫ ꯑꯁ, ꯀꯥꯈꯠꯂꯛ ꯏꯁꯤꯡ ꯌꯥꯗ꯭ꯔꯣ? ꯀꯥꯈꯠꯂꯛꯄꯗꯤ ꯐꯖꯩꯌꯦ꯫ ꯍꯥ? ꯁꯤ ꯄꯤꯕꯤꯌꯨ, ꯁꯤ꯫ ꯁꯤ ꯄꯤꯕꯤꯌꯨ, ꯁꯤ꯫ ꯀꯔꯝꯕ? Thank you so much for taking care of our people. ꯌꯥꯝ ꯅꯨꯡꯉꯥꯏꯔꯦꯀꯣ꯫ ꯑꯩ ꯇꯃꯦꯡꯂꯣꯡ CMOꯅꯦ꯫ Okay, okay, nice meeting you. ꯅꯣꯅꯦꯒꯤ CMO ꯃꯊꯟꯗ ꯋꯥꯔꯝꯃꯅꯤꯅ ꯊꯣꯔꯛꯏꯅꯦ꯫ ꯌꯥꯝ ꯅꯨꯡꯉꯥꯏꯖꯔꯦ ꯅꯣꯏ ꯃꯌꯥꯝ ꯊꯋꯥꯏ ꯌꯥꯎꯅ ꯌꯥꯎꯕꯤꯕꯒꯤꯀꯣ꯫ ꯏꯁꯣꯔꯅ ꯕꯣꯔ ꯌꯥꯝ ꯄꯤꯕ ꯑꯣꯏꯁꯅꯨꯀꯣ꯫ Okay, thank you. ꯅꯪꯒꯤ ꯅꯤꯄꯥꯟ ꯉꯁꯤꯒꯤ ꯃꯉꯥ, ꯇꯔꯥꯒ ꯃꯉꯥ, ꯇꯔꯥꯒ ꯀꯌꯥ? 13 ꯁꯨꯔꯦ꯫ ꯑꯣ, ꯑꯥꯔꯃꯤꯔ ꯑꯅꯝꯕꯅ? ꯁꯤꯚꯤꯜꯒꯤ ꯑꯅꯤ ꯑꯃ ꯌꯥꯎꯈ꯭ꯔꯦ꯫ ꯑꯣ, ꯑꯥꯔꯃꯤꯁꯨ ꯌꯥꯎꯕ? ꯑꯧ, PAꯒꯤ꯫ ꯑꯁ, ꯀꯨꯝꯗꯣꯏꯁꯦ꯫ ꯀꯨꯝꯗꯣꯏꯁꯦ, ꯃꯈꯥ ꯐꯥꯎꯅꯦ꯫ ꯀꯨꯝꯃꯣ, ꯀꯨꯝꯃꯣ, ꯀꯨꯝꯃꯣ꯫ ꯏꯅꯥꯎꯁꯤꯅ ꯃꯇꯦꯡ ꯄꯥꯡꯕꯅꯦ꯫ ꯅꯨꯡꯁꯤ꯫ हाँ, कैच करो। ये, आप पानी पियो। हमको पियो एक। ꯑꯩꯈꯣꯏꯅ ꯌꯧꯔꯤꯁꯦ ꯃꯥꯒꯤ main spot ꯍꯥꯏꯇꯥꯔꯦ, ꯃꯈꯥꯗ꯫ ꯁꯤꯗ ꯌꯦꯡꯉꯁꯨ꯫ ꯁꯤꯗ ꯃꯣꯏꯒꯤ campꯀꯤ ꯃꯌꯥꯝ ꯇꯦꯛꯇꯅ ꯀꯥꯏꯗꯅ ꯇꯧꯔꯤ ꯃꯌꯥꯝꯁꯦ ꯇꯨꯔꯦꯟꯒꯤ ꯍꯦꯛ ꯃꯈꯣꯡꯗꯅꯤ꯫ ꯍꯧꯖꯤꯛꯁꯦ ꯃꯣꯏꯒꯤ ꯍꯛꯆꯥꯡ ꯐꯪꯗꯕ ꯃꯌꯥꯝ ꯑꯥ ꯊꯤꯔꯤꯁꯦ꯫ ꯑꯁꯤꯗꯤ ꯅꯝꯕ ꯌꯥꯗ꯭ꯔꯦ videoꯁꯦ꯫ ꯁꯤꯅ direct army camp ꯑꯣꯏꯕ? Campꯀꯤ ꯋꯥ ꯅꯠꯇꯦ, ꯉꯁꯥꯏꯒꯤ ꯁꯤꯈꯤꯕꯁꯤꯡꯗꯨꯗ, ꯂꯩꯈꯤꯗꯕꯁꯤꯡꯗꯨ ꯍꯥꯏꯇꯥꯔꯦ, ꯈꯨꯠꯂꯥꯏ ꯀꯩꯀꯥ ꯌꯥꯎꯈꯤꯕ ꯈꯣꯠꯈꯤꯕ ꯌꯥꯎꯕꯅꯤꯅ ꯅꯝꯕꯤꯒꯅꯨ ꯍꯥꯏꯕ꯫ ꯑꯗꯨꯒ ꯈꯤꯇꯪꯁꯨ ꯃꯣꯏꯅ privacy ꯊꯝꯅꯤꯡꯕ ꯍꯥꯏꯇꯥꯔꯦ ꯃꯐꯝꯁꯦ꯫ ꯃꯈꯥ ꯃꯊꯛꯇꯅꯤ ꯀꯨꯝꯊꯔꯛꯏꯁꯦ꯫ ꯌꯥꯝ ꯋꯥꯏ꯫ ꯌꯥꯝ ꯄꯨꯛꯅꯤꯡ ꯅꯨꯡꯁꯤꯕ ꯑꯃꯅ, ꯂꯥꯏꯕꯛ ꯊꯤꯕ ꯊꯧꯗꯣꯛ ꯑꯁꯤꯗ ꯑꯩꯈꯣꯏ ꯃꯅꯤꯄꯨꯔꯒꯤ Honourable CM ꯉꯔꯥꯡꯁꯨ ꯂꯥꯛꯄꯤꯔꯝꯃꯤ, ꯉꯁꯤꯁꯨ ꯂꯥꯛꯑꯦ꯫ ꯃꯥꯒꯤ ꯇꯥꯃꯣ Honourable CMꯒꯤ ꯃꯥꯒꯤ colleague of ministers, ꯑꯩꯈꯣꯏ ꯇꯥꯃꯣ ꯒꯣꯕꯤꯟꯗꯥꯁ ꯑꯃꯗꯤ ꯑꯩꯒꯤ sir Dingko, ministerꯁꯤꯡꯁꯨ ꯌꯥꯎꯕꯤꯔꯛꯏ ꯉꯁꯤ ꯂꯥꯛꯄꯗ꯫ ꯌꯥꯝ ꯅꯨꯡꯉꯥꯏꯕ ꯑꯃꯅ, ꯃꯅꯤꯄꯨꯔꯒꯤ ꯁꯤꯒꯨꯝꯕ ꯊꯧꯗꯣꯛ ꯑꯃ ꯊꯣꯛꯄ ꯀꯥꯟꯗ ꯑꯩꯈꯣꯏ ꯃꯅꯤꯄꯨꯔꯒꯤ stateꯀꯤ ꯂꯩꯔꯤꯕ ꯑꯩꯈꯣꯏꯒꯤ Honourable CMꯅ ꯆꯥꯎꯕ ꯗꯥꯏꯇ ꯂꯧꯕꯤꯔꯒ ꯉꯁꯤ, ꯉꯔꯥꯡꯁꯨ ꯉꯁꯤꯁꯨ ꯂꯥꯛꯄꯤꯔꯒ ꯁꯨꯃꯥꯏꯅ ꯌꯦꯡꯁꯤꯟꯕꯤꯕ ꯑꯃꯗꯤ ꯈꯨꯡꯒꯪꯁꯤꯒꯤ ꯂꯩꯔꯤꯕ ꯄ꯭ꯔꯖꯥ ꯃꯌꯥꯝ ꯑꯃꯗꯤ ꯁꯤꯗ ꯂꯩꯔꯤꯕ ꯑꯩꯈꯣꯏꯒꯤ army officers ꯃꯌꯥꯝ, ꯑꯗ ꯑꯇꯣꯞꯄ officer, ꯑꯩꯈꯣꯏꯒꯤ army ꯁꯤꯐꯥꯏ ꯃꯌꯥꯝ ꯍꯥꯏꯇꯥꯔꯦ, ꯃꯌꯥꯝ ꯆꯪꯉꯒ ꯉꯁꯥꯏꯒꯤ ꯍꯛꯆꯥꯡ ꯊꯤ ꯐꯪꯗꯕ ꯃꯌꯥꯝꯗꯨ ꯀꯟꯅ ꯐꯪꯅꯕ ꯊꯤꯔꯤ, ꯀꯟꯅ ꯍꯣꯠꯅꯔꯤ꯫ RK Somendro ꯀꯥꯏꯀꯨ ꯃꯍꯥꯛꯅ ꯑꯩꯕꯨ ꯍꯥꯏꯕꯤꯔꯛꯄꯗꯒꯤ ꯑꯩꯁꯨ ꯑꯩꯈꯣꯏ ꯑꯩ ꯏꯅꯥꯎꯁꯤꯡ ꯃꯇꯨꯡ ꯏꯜꯂ ꯂꯥꯛꯆꯕꯅꯦ꯫ ꯑꯗꯣ ꯑꯩꯅ ꯊꯣꯏꯗꯣꯛꯅ ꯁꯨꯃꯥꯏꯅ ꯌꯥꯝ ꯊꯤꯅ, ꯍꯥꯏꯕꯗꯤ ꯌꯥꯝꯅ ꯈꯨꯗꯣꯡꯊꯤꯕ ꯅꯪꯉꯝꯅꯤ ꯍꯥꯏꯕꯁꯦ ꯑꯩ ꯋꯥꯈꯜꯗ ꯂꯩꯖꯗꯦ꯫ ꯑꯗꯨꯕꯨ ꯉꯁꯤ ꯖꯒꯥꯁꯤꯗ ꯂꯥꯛꯑꯀꯥꯟꯗꯗꯤ ꯑꯁꯨꯛꯀꯤ ꯃꯇꯤꯛ ꯅꯨꯡꯉꯥꯏꯇꯕ ꯑꯃꯗꯤ ꯊꯃꯣꯏꯗ ꯌꯥꯝꯅ ꯊꯃꯣꯏ ꯁꯣꯛꯅꯤꯡꯉꯥꯏ ꯑꯣꯏꯕ ꯀꯌꯥ ꯑꯃ ꯑꯩꯈꯣꯏꯅ ꯎꯖꯔꯦ꯫ ꯏꯁꯝ ꯁꯝꯅ ꯍꯥꯏꯔꯕꯗ ꯂꯩꯅꯨꯡꯗ ꯐꯨꯝꯈ꯭ꯔꯕ ꯑꯃꯗꯤ ꯊꯋꯥꯏ ꯍꯛꯆꯥꯡ ꯃꯥꯒꯤ ꯐꯨꯝꯖꯤꯟꯗꯨꯅ ꯂꯩꯈ꯭ꯔꯕ ꯖꯋꯥꯟꯁꯤꯡꯗꯨꯅ ꯁꯤꯖꯤꯟꯅꯔꯝꯕꯅꯤ꯫ ꯅꯨꯡꯉꯥꯏꯇꯕ ꯐꯣꯡꯗꯣꯛꯆꯩ꯫ ꯑꯗꯨꯕꯨ ꯃꯈꯣꯏꯅ ꯍꯤꯡꯂꯤꯉꯩ ꯃꯇꯝꯗ ꯍꯣꯠꯅꯕꯤꯔꯝꯕ ꯑꯃꯗꯤ ꯃꯈꯣꯏꯅ ꯇꯧꯔꯝꯕ ꯊꯕꯛꯁꯤꯡꯒꯤꯗꯃꯛꯇ ꯍꯥꯏꯔꯨꯔꯒꯗꯤ ꯑꯩꯈꯣꯏꯅ ꯑꯁꯨꯛꯀꯤ ꯃꯇꯤꯛ ꯂꯥꯏꯔꯝꯂꯦꯟꯗ ꯇꯤꯟꯈꯤꯕ ꯇꯥꯔꯒꯁꯨ ꯑꯩꯈꯣꯏꯅ salute ꯇꯧꯖꯩ꯫ ꯑꯩꯈꯣꯏ ꯖꯒꯥꯁꯤ ꯌꯧꯔꯨꯔꯒ ꯑꯩꯈꯣꯏꯁꯦ ꯍꯧꯖꯤꯛꯁꯦ ꯑꯃꯨꯛ ꯑꯩꯈꯣꯏ ꯃꯊꯛꯇ ꯀꯥꯒꯦ ꯍꯥꯏꯗꯅ ꯀꯥꯈꯠꯂꯛꯑꯦ꯫ ꯑꯗꯨ ꯀꯥꯕꯁꯤꯗꯤ ꯑꯁꯨꯛꯀꯤ ꯃꯇꯤꯛ ꯋꯥꯏ꯫ ꯑꯗꯨ ꯋꯥꯔꯁꯨ ꯋꯥꯅ ꯑꯩꯈꯣꯏ ꯀꯥꯗꯕꯗꯤ ꯌꯥꯗꯕꯅꯤꯅ ꯃꯊꯛꯇꯩꯅꯦ ꯅꯥꯟꯊꯔꯛꯏꯁꯦ꯫ ꯑꯗꯣ ꯑꯩꯈꯣꯏ ꯁꯦ ꯑꯩꯈꯣꯏ ꯀꯥꯈꯠꯆꯔꯛꯏꯀꯣ꯫ ꯌꯥꯝꯅ ꯈꯨꯗꯣꯡꯊꯤꯕ ꯊꯧꯗꯣꯛ ꯍꯥꯏꯕꯗꯨꯅꯦ꯫ ꯋꯥꯔꯁꯨ ꯋꯥꯅ ꯀꯥꯈꯠꯄꯤꯔꯛꯑꯣ꯫